ꓧꓪ ꓧꓪ ꓕꓱ ꓕꓲ ꓫꓵꓽ ꓠꓽ ꓠ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓡꓳꓹ ꓟ ꓕꓲ ꓫꓵꓽ ꓠꓽ ꓗꓪ ꓘꓰꓽ ꓣꓳ ꓢꓯꓸ ꓡꓰ ꓠ ꓠꓬꓲ ꓔ ꓟ ꓚꓱꓽ ꓔꓯ ꓝꓸ ꓢꓷ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓚꓱꓽ ꓠꓬ ꓠꓻ ꓢꓴ ꓒꓬꓽ ꓢꓴ ꓔꓯ ꓟꓲ ꓞꓶꓻ ꓟꓲ ꓖꓶˍ ꓟ ꓚꓱꓽ ꓕꓱ ꓟ ꓔꓯ ꓝꓲ ꓓꓴ ꓐꓴ ꓬꓲꓻ ꓔ ꓟ ꓙꓳˍ ꓡ꓾ ꓢꓲ ꓒꓽ ꓬꓰ-ꓢꓴ ꓥ ꓟꓲ ꓕꓱ ꓡꓱ ꓬꓲꓻ ꓦꓲ ꓟ ꓙꓳˍ ꓡ ꓐꓯˍ ꓟ ꓔꓯ ꓡꓳꓹ ꓟ ꓕꓲ ꓫꓵꓽ ꓠꓽ ꓗꓪ ꓝꓲ ꓓꓴ ꓐꓴˍ ꓐꓰ ꓢꓲ ꓒꓽ ꓬꓰ-ꓢꓴ ꓟꓲ ꓞꓶꓻ ꓟꓲ ꓖꓶ ꓡꓳꓹ ꓟ ꓔꓯ ꓐꓯ ꓟꓸ ꓖꓶ ꓓꓳ ꓡꓰꓳ꓿ ꓕꓱ ꓕꓲ ꓫꓵꓽ ꓠꓽ ꓗꓪ ꓠꓬ ꓟꓲ ꓞꓶꓻ ꓟꓲ ꓖꓶˍ ꓟ ꓚ ꓟꓲꓽ ꓔꓯ ꓣꓳꓽ ꓛꓳꓽ ꓠꓬꓲ ꓓꓴ ꓬꓰ ꓡꓯ꓿ ꓟꓲ ꓞꓶꓻ ꓟꓲ ꓖꓶˍ ꓟ ꓔꓯ ꓣꓳꓽ ꓛꓳꓽ ꓠꓬꓲ ꓠꓬ ꓢꓲꓽ ꓫꓬ ꓕꓶꓽ ꓗꓪ ꓬ-ꓗꓴ ꓕꓶꓽ ꓟ-ꓘꓳ ꓕꓶꓽ ꓗꓪ ꓡꓳꓹ ꓟ ꓕꓲ ꓫꓵꓽ ꓠꓽ ꓗꓪ ꓣꓳꓽ ꓑ ꓙꓽ ꓪˍ ꓟ ꓡꓰ ꓐꓰ ꓕꓲ ꓡꓰ ꓝꓲ ꓓꓴ ꓐꓴ ꓬꓲꓻ ꓡꓳꓹ ꓬꓰ ꓟ ꓢꓲ ꓒꓽ ꓬꓰ-ꓢꓴ ꓬꓲꓻ ꓡꓳꓹ ꓬꓰ ꓟ ꓔꓯ ꓣꓳꓽ ꓡꓳꓸ ꓟꓳꓻ ꓪ ꓓꓽ ꓡꓳ꓿ ꓕꓱ ꓡꓱ ꓬꓰˍ ꓠꓬ ꓠꓻ ꓓꓴ ꓒꓬꓽ ꓓꓴ ꓔꓯ ꓠꓻ ꓫꓬꓹ ꓒꓬꓽ ꓫꓬꓹ ꓖꓶˍ ꓟ ꓐꓰ ꓝꓴꓲ ꓔꓯ ꓢꓯꓸ ꓡꓰ ꓟꓽ ꓙꓳ ꓡꓰ ꓢꓲ ꓕꓲ ꓞꓲꓼ ꓕꓲ ꓑ ꓢꓯꓼ ꓟꓬ ꓟꓶ ꓠꓹ ꓟ ꓚꓱꓹ ꓥ ꓟ ꓔꓯ ꓢꓲꓽ ꓫꓬ ꓕꓶꓽ ꓗꓪ ꓐꓯ ꓡꓳꓹ ꓬꓰ ꓟ ꓔꓯ ꓣꓳꓽ ꓑ ꓙꓽ ꓗꓷꓳ꓿ ꓕꓱ ꓕꓲ ꓫꓵꓽ ꓠꓽ ꓗꓪ ꓠꓬ ꓕꓱ ꓟ ꓟꓲ ꓞꓶꓻ ꓟꓲ ꓖꓶˍ ꓟ ꓝꓲ ꓓꓴ ꓐꓴ ꓕꓲ ꓤꓶꓻ ꓗꓪ ꓚꓳ ꓙ ꓡꓰ ꓢꓲ ꓗꓲꓸ ꓠꓬꓲꓸ ꓢꓲ ꓗꓪ ꓙꓲ-ꓢꓴ ꓢꓲ ꓤ ꓐꓴ ꓮ ꓡꓲ ꓡ ꓟ ꓚꓱꓽ ꓔꓯ ꓟꓳꓸ ꓚ ꓟꓲꓽ ꓔꓯ ꓮꓸ ꓔꓲꓸ ꓤ ꓛꓳꓽ ꓓꓴ ꓬꓰ ꓡꓯ꓿ ꓕꓱ ꓡꓱ ꓟꓲ ꓞꓶꓻ ꓟꓲ ꓖꓶˍ ꓟ ꓠꓬ ꓕꓲ ꓤꓶꓻ ꓡꓰ ꓕꓲ ꓤꓶꓻ ꓬꓲꓻ ꓡ ꓟ ꓚꓱꓽ ꓔꓯ ꓟꓳꓸ ꓡꓳꓸ ꓟꓳꓻ ꓪ ꓓꓽ ꓡꓳ꓿ ꓖꓳ ꓡꓱ ꓥ ꓟꓲ ꓮ ꓤ ꓮ ꓤ ꓠꓬ ꓬꓲ ꓟꓸ ꓟꓲꓽ ꓠꓬ ꓕꓲ ꓣꓳˍ ꓐꓰ ꓕꓲ ꓣꓳ ꓘꓳꓹ ꓣꓴˍ ꓟ ꓟꓽ ꓪꓽ ꓡꓰˍ ꓟ ꓗꓷ ꓡꓰˍ ꓐꓷ꓿ ꓕꓲ ꓐꓱ ꓓꓵꓽ ꓙˍ ꓟ ꓠꓬ ꓫꓵꓻ ꓓꓰꓽˍ ꓕꓽ ꓢꓲ ꓠꓲ ꓘꓳꓹ ꓣꓴˍ ꓟ ꓐꓰ ꓕꓱ ꓡꓱ ꓓꓵꓽ ꓙˍ ꓐꓷ꓿ ꓖꓳ ꓟ ꓡꓰ ꓟꓽ ꓞꓲ ꓞꓲ ꓮꓽ ꓘꓶꓸ ꓪꓴꓽ ꓡꓰ ꓕꓯꓽ ꓢꓷ ꓫꓵꓻ ꓘꓶꓽ ꓛꓲ ꓡ ꓓꓰꓽˍ ꓗꓪ ꓛꓲ ꓟꓳꓽ ꓡꓰ ꓢꓴ ꓔꓯ ꓢꓷ ꓖꓶˍ ꓟ ꓐꓰ ꓕꓱ ꓡꓱ ꓓꓵꓽ ꓙ ꓡ ꓡꓳ꓿ ꓖꓳ ꓡꓱ ꓢꓲ ꓠꓬꓲ ꓕꓱ ꓟ ꓔꓯ ꓞꓳ ꓤ ꓮꓽ ꓟꓬꓹ ꓠꓬ ꓘꓳꓹ ꓣꓴ ꓠꓹ ꓟ ꓙꓳˍ ꓟ ꓚꓱꓽ ꓔꓯ ꓚ ꓟꓲꓽ ꓠꓯꓸꓼ ꓗꓪ ꓡꓳꓸ ꓟꓳꓻ ꓪ ꓓꓽ ꓡꓳ꓿ ꓟꓽ ꓓ ꓕꓱ ꓟ ꓚꓱꓽ ꓔꓯ ꓐꓳ ꓔ ꓢꓴ ꓠꓬ ꓮꓽ ꓟ ꓥ ꓐꓯ ꓠꓬ ꓑꓲ-ꓔ-ꓡꓳ ꓐ ꓐꓯ ꓢꓴ ꓟ ꓡꓰ 1160 ꓘꓳꓼ ꓕꓯ ꓬꓲ ꓡꓰ ꓐꓳ ꓔ ꓟ ꓔꓯ ꓡꓳꓸ ꓟꓳꓻ ꓪ ꓓꓽ ꓡꓳ꓿ ꓫꓵꓻ ꓓꓰꓽˍ ꓕꓯ ꓘꓳꓹ ꓣꓴˍ ꓟ ꓐꓰ ꓕꓱ ꓡꓱ ꓐꓳ ꓔ ꓟ ꓚꓱꓽ ꓔꓯ ꓟꓳꓸ ꓡꓳꓸ ꓟꓳꓻ ꓪ ꓓꓽ ꓡꓳ꓿ ꓖꓳ ꓡꓱ ꓢꓲ ꓠꓬꓲ 1970 ꓘꓳꓼ ꓕꓯ ꓠꓬ ꓕꓱ ꓟ ꓠꓻ ꓢꓴ ꓒꓬꓽ ꓢꓴ ꓔꓯ ꓟꓲ ꓞꓶꓻ ꓟꓲ ꓖꓶˍ ꓟ ꓔꓯ ꓝꓮꓲ ꓕꓲ ꓧꓪꓹ ꓧꓪ ꓟꓲ ꓠꓬꓲ ꓕꓯ ꓕꓱ ꓟ ꓠꓬ ꓫꓵꓻ ꓓꓰꓽˍ ꓢꓴ ꓔꓯ ꓓꓰꓽ ꓟꓽ ꓥ꓾ ꓠꓻ ꓢꓴ ꓒꓬꓽ ꓢꓴ ꓔꓯ ꓥ ꓟꓲ ꓟꓲ ꓢꓶ ꓟꓲ ꓖꓶ ꓠꓹ ꓟ ꓗꓸ ꓕꓯ ꓝꓲ ꓓꓴ ꓐꓴ ꓬꓰ ꓦꓲ ꓟ ꓡꓰ ꓐꓰ ꓕꓲ ꓡꓰ ꓠꓻ ꓢꓴ ꓒꓬꓱꓽ ꓢꓴ ꓔꓯ ꓟꓲ ꓢꓶ ꓟꓲ ꓖꓶ ꓠ ꓗꓹ ꓡꓳ ꓐꓰ ꓕꓲ ꓡꓰ ꓝꓮꓲ ꓕꓲ ꓧꓪꓹ ꓫꓵꓻ ꓘꓶꓽ ꓛꓬ ꓢꓴ ꓐꓲ ꓶ ꓓꓰꓽ ꓟꓽ ꓞꓲ ꓠꓻ ꓡꓳ ꓓꓽ ꓟ ꓔꓳꓹ ꓜꓳꓽ ꓢꓴ ꓮꓽ ꓚꓵꓹ ꓢꓴ ꓐꓲ ꓶ ꓥ ꓡꓳ ꓐꓰ ꓕꓲ ꓡꓰ ꓐꓯ ꓡ ꓟ ꓥ ꓐꓷ꓿ ꓖꓳ ꓡꓱ ꓠꓬꓲ ꓕꓱ ꓟ ꓔꓯ ꓠꓬ ꓮꓽ ꓟ ꓓꓰꓽ ꓢꓷꓸ ꓖꓶ ꓐ ꓡ ꓥ ꓐꓯ ꓠꓬ ꓔꓲ ꓒ ꓟꓬꓱꓽ ꓐꓱꓽ ꓘꓶꓽ ꓔꓯ ꓘꓳ ꓣꓴ ꓪ ꓢꓴ ꓓꓰꓽ ꓢꓷꓸ ꓠꓲ ꓖꓶ ꓔ ꓥ꓿ ꓔꓲ ꓒ ꓟꓬꓱꓽ ꓐꓱꓽ ꓘꓶꓽ ꓐꓯ ꓟ ꓠꓬ ꓮꓸ ꓫꓵ ꓔꓯ ꓐꓯ ꓥ ꓐꓯ ꓠꓬ ꓝꓲ ꓓꓴ ꓐꓴ ꓙꓵꓽ ꓪ ꓔꓯ ꓑꓯꓹ ꓟꓶ ꓢꓴ ꓐꓯ ꓟ ꓥ ꓡꓳ꓿ ꓖꓳ ꓟ ꓠꓬ ꓝꓲ ꓓꓴ ꓐꓴ ꓡꓯꓼ ꓒꓯꓹ ꓗꓪ ꓐꓰ ꓕꓲ ꓤꓶꓻ ꓡꓰ ꓕꓲ ꓤꓶꓻ ꓡꓯꓼ ꓒꓯꓹ ꓚꓰꓹ ꓖꓶ ꓡ ꓢꓷꓸ ꓕꓱ ꓡꓰ ꓕꓲ ꓤꓶꓻ ꓡꓰ ꓕꓲ ꓤꓶꓻ ꓫꓱꓸ ꓡ ꓟ ꓙꓵꓽ ꓪ ꓑꓯꓹ ꓟꓶ ꓢꓴ ꓓꓰꓽ ꓢꓷꓸ ꓠꓲ ꓕꓱ ꓟ ꓔꓯ ꓬꓲ ꓠꓹ ꓟ ꓙꓵꓽ ꓪ ꓙꓳ ꓡꓳ꓿ ꓖꓳ ꓡꓱ ꓢꓲ ꓠꓬꓲ ꓕꓱ ꓟ ꓔꓯ ꓘꓳ ꓣꓴ ꓕꓯ ꓣꓳ ꓮꓸ ꓫꓵ ꓣꓱꓽ ꓛꓰ ꓑꓯꓹ ꓟꓶ ꓥ ꓐꓯ ꓠꓬ ꓕꓲ ꓠꓬ ꓡꓯꓼ ꓐꓳ ꓔꓶꓸ ꓓꓴ ꓕꓲ ꓢꓲ ꓗꓪ ꓫꓸ ꓚꓵ ꓟ ꓢꓲ ꓒꓽ ꓬꓰ-ꓢꓴ ꓐꓰ ꓠꓻ ꓢꓴ ꓒꓬꓱꓽ ꓢꓴ ꓠꓬ ꓕꓲ ꓠꓲꓹ ꓕꓲ ꓪꓺꓼ ꓗ ꓡꓰ ꓢꓲ ꓬꓲ ꓠꓻ ꓓꓴ ꓒꓬꓱꓽ ꓓꓴ ꓮꓽ ꓙꓵ ꓠꓬ ꓘꓴ ꓪꓴꓽ ꓞꓳ ꓐꓰ ꓕꓲ ꓪꓺꓼ ꓠꓻ ꓓꓴ ꓒꓬꓱꓽ ꓓꓴ ꓔꓳꓹ ꓜꓳꓽ ꓔꓬ ꓟ ꓥ ꓢꓲ ꓠꓬꓲ ꓙꓲˍ ꓟ ꓚꓱꓹ ꓥ ꓢꓲ ꓠꓬꓲ ꓚꓱꓹ ꓙˍ ꓟ ꓣꓱꓽ ꓛꓰ ꓔꓯ ꓑꓯꓹ ꓟꓶ ꓠꓹ ꓟ ꓚꓱꓹ ꓥ ꓡꓳ꓿ ꓖꓳ ꓟ ꓡꓰ ꓟꓽ ꓞꓲ ꓕꓲ ꓦꓲ ꓢꓴ ꓮꓽ ꓙꓵ ꓢꓴ ꓥ ꓟꓲ ꓣꓱꓽ ꓛꓰ ꓑꓯꓹ ꓟꓶ ꓠꓹ ꓟ ꓚꓱꓹ ꓥ ꓡꓳ ꓐꓰ ꓕꓱ ꓡꓱ ꓐꓯˍ ꓡꓳ꓿ ꓠꓬꓲꓽ ꓫꓵꓽ ꓕꓲ ꓫꓵꓽ ꓠꓬ ꓠꓻ ꓢꓴ ꓒꓬꓱꓽ ꓢꓴ ꓔꓯ ꓢꓯꓼ ꓪꓽ ꓙꓳ ꓡꓰ ꓝꓲˍ ꓟ ꓢꓲ ꓡꓲ ꓟ ꓔꓯ ꓑꓯꓹ ꓟꓶ ꓝꓲˍ ꓟ ꓢꓯꓼ ꓪꓽ ꓖꓶˍ ꓟ ꓚꓱꓹ ꓥ ꓡꓳ꓿ ꓢ ꓫꓵꓽ ꓕꓲ ꓫꓵꓽ ꓠꓬ ꓝꓴꓲ ꓬꓸ ꓖꓶˍ ꓟ ꓥ ꓡꓳ꓿ ꓬ-ꓗꓴ ꓕꓶ 5 ꓕꓱ 13 ꓝꓲꓸ ꓗꓪ ꓐꓰ 15 ꓝꓲꓸ ꓗꓪ ꓐꓳ ꓔ ꓟ ꓡꓰ ꓐꓰ ꓕꓲ ꓡꓰ ꓝꓴꓲ ꓮꓽ ꓙꓵ ꓔꓯ ꓬꓸ ꓖꓶˍ ꓟ ꓥ ꓡꓳ꓿ ꓕꓱ ꓟ ꓑꓶꓸ ꓓꓴ ꓠꓲ ꓕꓱ ꓟ ꓠꓬ ꓪꓴ-ꓢ ꓣꓱꓽ ꓛꓰ ꓔꓯ ꓑꓯꓹ ꓟꓶ ꓠꓹ ꓟ ꓚꓱꓹ ꓥ ꓡꓳ꓿ ꓡꓲ ꓫꓵꓽ ꓕꓲ ꓫꓵꓽ ꓠꓬ ꓠꓻ ꓓꓴ ꓒꓬꓱꓽ ꓓꓴ ꓔꓯ ꓠꓻ ꓫꓬꓹ ꓒꓬꓽ ꓫꓬꓹ ꓖꓶˍ ꓟ ꓥ ꓪ꓿ ꓕꓱ ꓕꓲ ꓗꓳꓸ ꓗꓪ ꓠꓻ ꓢꓴ ꓠꓻ ꓓꓴ ꓒꓬꓱꓽ ꓓꓴ ꓔꓯ ꓠꓻ ꓫꓬꓹ ꓒꓬꓽ ꓫꓬꓹ ꓖꓶˍ ꓐꓯ ꓠꓬ ꓮ ꓡꓲ ꓫꓵꓽ ꓔꓯ ꓐꓯˍ ꓥ ꓐꓯ ꓠꓬ ꓟꓲ ꓠꓯ ꓗꓪ ꓝꓸ ꓢꓷꓸ ꓢꓯꓸ ꓔꓬ ꓟꓶ ꓠꓹ ꓟ ꓜꓶꓻ ꓫꓵ ꓟꓬ ꓫꓵ ꓖꓶˍ ꓟ ꓑꓯꓹ ꓟꓶˍ ꓟ ꓡꓰ ꓟꓽ ꓞꓲ ꓦ ꓕꓲ ꓒꓳꓹ ꓔꓯ ꓢꓲ ꓗꓪ ꓥ ꓟꓲ ꓚꓱꓹ ꓙˍ ꓟ ꓣꓱꓽ ꓛꓰ ꓐꓯˍ ꓟ ꓕꓲ ꓞꓲꓼ ꓕꓲ ꓑ ꓢꓯꓸ ꓔꓬ ꓟ ꓔꓯ ꓖꓶˍ ꓟ ꓚꓱꓹ ꓥ ꓡꓳ꓿ ꓡꓲ ꓫꓵꓽ ꓕꓲ ꓫꓵꓽ ꓕꓲ ꓞꓲꓼ ꓕꓲ ꓑ ꓟ ꓢꓯꓼ ꓟꓬ ꓠꓯꓸꓼ ꓗꓪ ꓓꓵꓽ ꓐ ꓡꓰ ꓠꓹ ꓟ ꓙ ꓖꓶ ꓔ ꓟ ꓥ ꓡꓳ ꓐꓰ ꓕꓱ ꓡꓱ ꓐꓯˍ ꓡꓳ꓿ ꓕꓱ ꓟ ꓠꓬ ꓠꓻ ꓢꓴ ꓒꓬꓱꓽ ꓢꓴ ꓔꓯ ꓟꓲ ꓢꓶ ꓟꓲ ꓖꓶˍ ꓟ ꓚꓱꓹ ꓔꓯ ꓒꓳꓹ ꓟꓸ ꓖꓶˍ ꓟ ꓚꓱꓹ ꓥ ꓡꓳ꓿ ꓛꓳꓽ ꓢꓴ ꓠ ꓠꓹ ꓢꓴ ꓮꓽ ꓙꓵ ꓢꓴ ꓔꓯ ꓮꓽ ꓘꓶꓻ ꓫꓸ ꓟꓴ꓿